ꓠꓬꓲ ꓠꓬꓲ ꓟ ꓢꓲ ꓫꓬ ꓕꓳ ꓢꓲ ꓠꓬ ꓟ-ꓕꓲ ꓕꓳ ꓶ 23 ꓕꓱ 13 ꓞꓲ ꓗꓪ ꓐꓰ 22 ꓞꓲ ꓗꓪ ꓛꓲ ꓥ ꓡꓳ꓿ ꓠꓲꓹ ꓟ ꓠꓬꓲ ꓔꓱꓹ ꓣꓱꓽ ꓢꓴ ꓙꓲ ꓗ ꓟꓸ ꓒ ꓐꓯ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲ ꓪꓰ ꓠꓬ ꓠꓴ ꓪꓽ ꓡꓰ ꓞꓳ ꓤ ꓟꓽ ꓓꓳ ꓙꓰ ꓠꓹ ꓟ ꓟꓴ ꓗꓪꓸ ꓗꓴꓷꓼ ꓗ ꓘꓶꓽ ꓝꓲˍ ꓡꓳ꓿ ꓠꓴ ꓪꓽ ꓚꓲꓸ ꓛꓬ ꓟꓲ ꓟꓽ ꓓꓳ ꓙꓰ ꓓꓳ ꓙꓰ ꓔꓬ ꓢꓴ ꓔꓯ ꓟꓲ ꓟꓽ ꓓꓳ ꓙꓰ ꓝꓲ꓿ ꓠꓲꓹ ꓟ ꓠꓬꓲ ꓔꓱꓹ ꓣꓱꓽ ꓢꓴ ꓙꓲ ꓗ ꓟꓸ ꓒ ꓐꓯ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲ ꓐꓰ ꓠꓬ ꓠꓴ ꓪꓽ ꓠꓽ ꓢꓲ ꓤ ꓕꓲ ꓣꓳ ꓗꓶꓸ ꓟꓶ ꓠꓹ ꓟ ꓬꓲ ꓡꓴꓽ ꓐꓱ ꓗꓳꓸ ꓙꓰ ꓢꓲ ꓟꓴ ꓕꓯ ꓖꓳ ꓕꓯ ꓚꓳ ꓙꓰˍ ꓡꓳ꓿ ꓗꓶꓸ ꓟꓶ ꓡꓰ ꓠꓬ ꓠꓴ ꓪꓽ ꓡꓰ ꓬꓲ ꓔꓯ ꓠꓴ ꓪꓽ ꓕꓲ ꓢꓲ ꓕꓲ ꓚ ꓛꓬꓼ ꓟꓴ ꓬꓲ ꓤ ꓗꓷ ꓡꓰ ꓝꓲˍ ꓡꓳ꓿ ꓟꓬ ꓔꓶ ꓢꓲ ꓢꓴ ꓔꓯ ꓚ ꓖꓴ ꓧꓳꓽ ꓢꓴ ꓠꓴ ꓪꓽ ꓠꓽ ꓫꓸ ꓙꓵˍ ꓥꓳ꓿ ꓮ ꓡꓲ ꓐꓰ ꓠꓬ ꓠꓴ ꓪꓽ ꓡꓰ ꓮꓽ ꓟ ꓥ ꓟꓲ ꓢꓯꓼ ꓫꓬ ꓦꓲ ꓔꓯ ꓖꓴ ꓢꓲ ꓪꓴꓽ ꓙꓱꓽˍ ꓠꓬ ꓮꓸ ꓫꓵ ꓟꓽ ꓛꓵ꓿ ꓖꓳ ꓡꓱ ꓥ ꓟꓲ ꓢꓯꓼ ꓫꓬ ꓦꓲ ꓗꓪ ꓟ ꓫꓵꓻ ꓔꓯ ꓖꓴ ꓢꓲ ꓪꓴꓽ ꓙꓱꓽ ꓢꓴ ꓔꓯ ꓠꓽ ꓬꓲ ꓪꓴꓽ ꓘꓶꓽ ꓡꓰ ꓬꓲ ꓔꓯ ꓞꓳ ꓞꓹ ꓡꓳ ꓐꓯˍ ꓡꓳ꓿ ꓟꓬ ꓔꓶˍ ꓟ ꓞꓳ ꓙꓲꓽ ꓐꓴ ꓮ ꓡꓲ ꓕꓲ ꓫꓵꓽ ꓟ ꓟꓬꓽ ꓠꓬꓲ ꓣꓳ ꓚꓲˍ ꓡ ꓫꓵꓻ ꓥ ꓡ ꓫꓵꓻ ꓔꓯ ꓚꓲ ꓔ ꓟꓶ ꓡꓰ ꓝꓲˍ ꓟ ꓢꓯꓼ ꓫꓬ ꓦꓲ ꓖꓳ ꓟ ꓥ ꓡ ꓝꓮꓲ ꓠꓴ ꓪꓽ ꓡꓰ ꓮꓽ ꓟ ꓥ ꓟꓲ ꓔꓲ ꓖꓴ ꓔꓯ ꓖꓴ ꓢꓲ ꓪꓴꓽ ꓙꓱꓽˍ ꓠꓬ ꓮꓸ ꓫꓵ ꓟꓽ ꓛꓵ꓿ ꓖꓳ ꓡꓱ ꓥ ꓟꓲ ꓔꓲ ꓖꓴ ꓕꓯ ꓢꓲ ꓗꓪ ꓟ ꓔꓲ ꓓꓴ ꓔꓯ ꓖꓴ ꓢꓲ ꓪꓴꓽ ꓙꓱꓽˍ ꓕꓯ ꓠꓽ ꓬꓲ ꓪꓴꓽ ꓘꓶꓽ ꓡꓰ ꓬꓲ ꓔꓯ ꓞꓳ ꓞꓹ ꓡꓳ ꓐꓯˍ ꓡꓳ꓿ ꓟꓬ ꓔꓶ ꓢꓴ ꓐꓴ ꓮ ꓡꓲ ꓕꓲ ꓫꓵꓽ ꓟ ꓟꓬꓽ ꓠꓬꓲ ꓣꓳ ꓚꓲˍ ꓡ ꓔꓲ ꓓꓴ ꓥ ꓡ ꓥ ꓠꓬ ꓔꓲ ꓓꓴ ꓔꓯ ꓚꓲ ꓔ ꓟꓶ ꓡꓰ ꓝꓲˍ ꓟ ꓔꓲ ꓖꓴ ꓥ ꓡ꓿ ꓖꓳ ꓡꓱ ꓠꓬꓲ ꓔꓲ ꓖꓴ ꓔꓯ ꓖꓴ ꓢꓲ ꓪꓴꓽ ꓙꓱꓽ ꓢꓴ ꓠꓬ ꓔꓲ ꓖꓴ ꓐꓰ ꓖꓳ ꓟ ꓕꓲ ꓢꓲ ꓗꓪ ꓟ ꓮꓽ ꓙꓵ ꓔꓯ ꓖꓴ ꓢꓲ ꓪꓴꓽ ꓙꓱꓽˍ ꓟ ꓥꓳ꓿ ꓢꓯꓼ ꓫꓬ ꓦꓲ ꓔꓯ ꓖꓴ ꓢꓲ ꓪꓴꓽ ꓙꓱꓽ ꓢꓴˍ ꓟꓲ ꓢꓯꓼ ꓫꓬ ꓦꓲ ꓐꓰ ꓖꓳ ꓗꓪ ꓔꓬ ꓟ ꓪꓴ-ꓢ ꓔꓯ ꓖꓴ ꓢꓲ ꓪꓴꓽ ꓙꓱꓽˍ ꓟ ꓥꓳ꓿ ꓟꓴꓽ ꓗꓪ ꓔꓯ ꓖꓴ ꓢꓲ ꓪꓴꓽ ꓙꓱꓽˍ ꓠꓬ ꓪꓴ-ꓢ ꓙꓵꓽ ꓠꓬꓲꓸ ꓕꓲ ꓐꓰ ꓕꓯ ꓢꓲ ꓗꓪ ꓠꓬꓲꓸ ꓠꓸ ꓔꓬ ꓢꓴ ꓪꓴ-ꓢ ꓔꓯ ꓖꓴ ꓢꓲ ꓪꓴꓽ ꓙꓱꓽˍ ꓟ ꓥꓳ꓿ ꓪꓴ-ꓢ ꓪꓴꓽ ꓓꓳ ꓫꓵꓽ ꓓꓳ ꓗꓪ ꓐꓰ ꓥ ꓡꓳ꓿